ꓥꓪ ꓐꓰ ꓟꓽ ꓓ ꓠꓴ ꓡꓳ ꓔꓲ ꓶ ꓟ ꓠꓬ ꓐꓲ ꓫꓱ ꓗꓴ ꓬꓲ ꓬꓰ ꓪꓴ꓿ ꓚꓰ ꓚꓰ ꓡ ꓠꓴ ꓥꓪ ꓔꓬ ꓡꓳ ꓔꓬ ꓢꓲ ꓒꓬꓹ ꓕꓲ ꓒꓬꓹ ꓧꓹ ꓔꓲ ꓶ ꓥꓪ ꓐꓰ ꓟꓽ ꓓ ꓠꓴ ꓡꓳ ꓔꓲ ꓶ ꓟ ꓠꓬ ꓐꓲ ꓫꓱ ꓔꓴ ꓬꓲ ꓬꓰ ꓥꓳ꓿ ꓠꓴ ꓡꓲ ꓥꓪ ꓠꓬ ꓮ ꓡꓲ ꓕꓲ ꓟꓵ ꓐꓲ ꓬꓰ ꓗꓷ ꓮ ꓟꓲ ꓔꓲ ꓡꓯ ꓥ ꓔꓲ ꓚꓬꓴ ꓠꓴ ꓡꓲ ꓠꓬ ꓥꓪ ꓡꓲ ꓥꓳ꓿ ꓮ ꓡꓲ ꓕꓲ ꓟꓵ ꓐꓲ ꓬꓰ ꓓꓴ ꓤ ꓟꓶ ꓚ ꓥꓪ ꓠꓲ ꓠꓹ ꓟ ꓠꓴ ꓕꓲ ꓡꓳ꓿ ꓚꓰ ꓚꓰ ꓡ ꓥꓪ ꓔꓬ ꓠꓴ ꓮ ꓫꓵ ꓠꓬꓲ ꓟꓽ ꓙ ꓡꓰ ꓓꓳ ꓙꓳ ꓥ꓿ ꓒꓬꓱ ꓐꓲ ꓠꓲ ꓐꓲ ꓟꓲ ꓕꓲ ꓟꓽ ꓓ ꓠꓬ ꓐꓲ ꓛꓲ ꓢꓲ ꓜꓳ ꓚ ꓥꓳ꓿ ꓠꓴ ꓡꓲ ꓥꓪ ꓠꓬ ꓮ ꓡꓲ ꓕꓲ ꓟꓵ ꓐꓲ ꓬꓰ ꓗꓷ ꓮ ꓟꓲ ꓔꓲ ꓡꓯ ꓥ ꓚꓰ ꓚꓬꓴ ꓠꓴ ꓡꓲ ꓠꓬ ꓥꓪ ꓡꓲ ꓥꓳ꓿ ꓮ ꓡꓲ ꓕꓲ ꓟꓵ ꓐꓲ ꓬꓰ ꓓꓴ ꓤ ꓟꓶ ꓚ ꓥꓪ ꓠꓲ ꓠꓹ ꓟ ꓠꓴ ꓕꓲ ꓡꓳ꓿ ꓠꓴ ꓡꓲ ꓥꓪ ꓠꓬ ꓮ ꓡꓲ ꓕꓲ ꓟꓵ ꓐꓲ ꓬꓰ ꓗꓷ ꓮ ꓟꓲ ꓔꓲ ꓡꓯ ꓥ ꓚꓰ ꓚꓬꓴ ꓠꓴ ꓡꓲ ꓠꓬ ꓥꓪ ꓡꓲ ꓥꓳ꓿ ꓮ ꓡꓲ ꓕꓲ ꓟꓵ ꓐꓲ ꓬꓰ ꓓꓴ ꓤ ꓟꓶ ꓚ ꓥꓪ ꓠꓲ ꓠꓹ ꓟ ꓠꓴ ꓕꓲ ꓡꓳ꓿ ꓓꓵꓽ ꓙ ꓢꓲ ꓙ ꓟ ꓠꓬꓲ ꓫꓴ ꓠꓴ ꓔꓯ ꓪꓰ ꓥꓳ꓿ ꓮ ꓡꓲ ꓗꓪ ꓛꓲ ꓬꓰ ꓥ ꓟꓲ ꓟꓲ ꓠꓯ ꓟꓳ ꓠꓴ ꓔꓯ ꓥꓪ ꓓꓵꓽ ꓙ ꓢꓲ ꓙ ꓡꓳ꓿ ꓥꓪ ꓤꓶ ꓗ ꓛꓲ ꓟ ꓬꓰ ꓠꓬꓲ ꓔꓯ ꓧꓪ ꓟ ꓟꓳ ꓠꓴ ꓟ ꓔꓯ ꓥꓪ ꓤꓶ ꓠꓬ ꓟ ꓐꓲ ꓜꓲ ꓐꓴ ꓤ ꓟ ꓟꓲ ꓗꓪ ꓔꓬ ꓢꓲ ꓛꓲ ꓪ ꓠꓹ ꓟ ꓥꓪ ꓫꓬꓹ ꓕꓱ ꓔꓯ ꓥꓪ ꓐꓱ ꓶ ꓠꓴ ꓪꓽ ꓘꓴ ꓙ ꓥꓰ꓾ ꓠꓴ ꓐꓱ ꓶ ꓔꓯ ꓮ ꓚꓬꓹ ꓟꓲ ꓥꓪ ꓪꓽ ꓘꓴ ꓙ ꓔꓯ ꓣꓳ ꓠꓬꓲ ꓫꓵꓽ ꓔꓲ ꓪꓽ ꓗ ꓛꓬ ꓟ ꓦꓬꓼ ꓠꓬꓲ ꓠꓬ ꓪꓴꓽ ꓒ ꓕꓲ ꓗꓪ ꓞꓲ ꓡ ꓕꓱ ꓠꓬꓲ ꓫꓵꓽ ꓣꓳ ꓕꓲ ꓕꓲ ꓠꓴ ꓥꓪ ꓕꓲ ꓣꓳ ꓔꓯ ꓮ ꓡꓲ ꓐꓴ ꓢꓲ ꓥꓳ ꓡꓳ ꓔꓯ ꓠꓬꓲ ꓟꓽ ꓙꓳ ꓟ ꓠꓬꓲ ꓠꓬꓲ ꓮ ꓐꓲ ꓠꓴ ꓕꓲ ꓣꓳ ꓡꓰ ꓥꓪ ꓗꓹ ꓥꓳ ꓠꓲꓹ ꓐꓯ ꓕꓲ ꓣꓳ ꓔꓯ ꓖꓶ ꓠꓹ ꓟ ꓥꓪ ꓠꓬꓲ ꓠꓬꓲ ꓫꓬꓼ ꓧꓪ ꓐꓴ ꓡꓯꓸ ꓧꓪ ꓧꓪ ꓥ꓿ ꓮ ꓟꓶ ꓢ ꓕꓲ ꓟꓳꓼ ꓡꓳ ꓠꓬꓲ ꓟꓳꓸ ꓧꓪ ꓠꓬꓲ ꓥ ꓢ ꓟꓳꓼ ꓮ ꓪꓳ ꓡꓯꓼ ꓗꓷ ꓡꓲ ꓢꓴ ꓥꓳꓼ ꓓꓳ ꓞꓳ ꓔꓯ ꓧꓪ ꓒꓲ ꓡꓳ ꓥ꓿ ꓮ ꓪꓳ ꓡꓲ ꓢꓴ ꓥꓳꓼ ꓑ ꓗꓷ ꓖꓳ ꓥꓳ ꓟ ꓠꓬ ꓕ ꓚꓲ ꓟꓯꓼ ꓥ ꓢ ꓕꓽ ꓠꓲ ꓪꓰ ꓕꓲ ꓣꓳ ꓥ ꓗꓷ ꓚꓬꓲ ꓢꓲ ꓬꓰ ꓦꓯꓼ ประเทศไทย จังหวัดเชียงใหม่ ꓬꓲ ꓟꓶ ꓫꓬꓼ ꓬꓲ ꓡ ꓐꓳ ꓡꓰ ꓘꓪ ꓕꓲ ꓥꓳ ꓐꓯ ꓠꓬ ꓪꓰ ꓕꓲ ꓣꓳ ꓠꓬ ꓬꓲ ꓡ ꓐꓳ ꓠꓬ AM ꓬꓲ ꓘꓪ ꓕꓲ ꓥꓳ ꓐꓯ ꓦꓶ 1476 ꓦꓶ ꓗꓪ ꓓꓳ ꓚ ꓮ ꓕꓲ ꓕ ꓪꓳ ꓡ ꓐꓳ ꓡ ꓢꓳ ꓦꓶ ꓙꓳ ꓥ꓿ ꓬꓲ ꓒꓰꓼ ꓥꓳ ꓐꓯ ꓦꓶ ꓢꓳ ꓪ ꓕꓳ ꓛꓬꓼ ꓟꓯꓼ ꓥ AM 1476 ꓗꓲ ꓡꓳ ꓦꓶ ꓥ꓿ ꓐꓶ ꓕꓳ ꓡꓳ ꓢ ꓥꓳ ꓟ ꓠꓬ ꓦꓶ 053 ꓥ 276007 ꓥꓳ ꓥ꓿ ꓠꓲꓹ ꓟꓲ ꓕꓲ ꓠꓬꓲ ꓥꓳ ꓐꓯ ꓠꓬ ꓮ ꓪꓳ ꓡꓲ ꓢꓴ ꓮ ꓐ ꓥꓳ ꓐꓯ ꓠꓬ ꓦꓶ 926 ꓠꓬꓲ꓿ ꓠꓲꓹ ꓟꓲ ꓕꓲ ꓠꓬꓲ ꓐꓯ ꓦꓶ ꓮ ꓠꓬꓲ ꓠꓬꓲ ꓬꓲ ꓘꓳ 2024 ꓘꓳ ꓮ ꓪꓳ ꓡꓲ ꓢꓴ ꓮ ꓐ ꓐꓯ ꓦꓶ ꓧꓶ ꓒ ꓔ ꓖꓼ ꓫꓵ ꓗꓪ ꓥ꓿ ꓮ ꓕꓲ ꓐꓯ ꓟ ꓠꓬ ꓦꓶ ꓮ ꓪꓳ ꓕꓯ ꓮ ꓐ ꓐꓯ ꓦꓶ 1028 ꓠꓬꓲ ꓥ꓿ ꓠꓲꓹ ꓟꓲ ꓕꓲ ꓠꓬꓲ ꓐꓯ ꓦꓶ ꓠꓽ ꓕꓲ ꓠꓬꓲ ꓥ ꓪꓽ ꓚ ꓕꓲ 28 ꓥ เดือนตุลาคม ꓥ ꓒ ꓢ ꓐꓯ ꓦꓶ 2567 ꓘꓳ ꓟ ꓥ ꓫꓵ ꓗꓪ ꓥ꓿ ꓮ ꓕꓲ ꓠꓬꓲ ꓦꓶ ꓥ ꓠꓲꓹ ꓟꓲ ꓕꓲ ꓟꓳꓼ ꓡꓳ ꓦꓶ ꓮ ꓪꓳ ꓫꓬꓼ ꓧꓪ ꓔ ꓥꓪ ꓕꓲ ꓟ ꓑꓲ ꓟ ꓢꓲ ꓚꓲ ꓫꓵ ꓟ ꓥꓳ ꓐꓯ ꓠꓬ ꓥ ꓕꓲ ꓟ ꓦꓶ สำนักงาน ꓥ หลักประกันสุขภาพแห่งชาติ ꓥ สปสช ꓐꓯ ꓥ ꓔꓳ ꓬꓰ ꓠꓬ ꓥ꓿ ꓬꓰ ꓐꓯ ꓟ ꓦꓶ ꓠꓬ แจ้งให้กับ ꓥ ผู้ใช้สิทธิ์ ꓥ 30 บาท รักษาทุกที่ ꓥ ꓕꓱ ꓪꓳ ꓐꓽ ꓕꓳ 30 บาท ꓣꓱꓽ ꓢꓴ ꓕꓳ ꓑꓳ ꓟ ꓥ꓿ ꓑꓲ ꓧꓪ ꓠꓴ ꓞꓲ ꓞꓲ ꓒ ꓫꓬꓹ ꓫꓬ ꓥꓳ ꓐꓯ ꓠꓬ ꓕꓲ ꓘꓳ ꓟ ꓢ ꓧꓪ ꓕꓲ ꓡꓰ ꓫꓬꓹ ꓠꓹ ꓐꓯ ꓥ ꓓꓳ ꓕꓲ ꓢ ꓧꓪ ꓫꓬꓹ ꓠꓹ ꓗꓷ ꓩꓴ ꓪ ꓐꓳ ꓟ ꓛꓲ ꓐꓯ ꓫꓵ ꓥ ꓟ ꓑ ꓗ ꓢ ꓧꓪ ꓠꓬꓲ ꓮ ꓕꓱ ꓕꓱ ꓪꓳ ꓐꓽ ꓕꓳ 30 ꓐꓽ ꓧꓪ ꓠꓬꓲ ꓕꓲ ꓡꓰ ꓐꓶ ꓟ ꓥꓳ꓿ ꓮ ꓕꓲ ꓐꓹ ꓥꓳ ꓟ ꓠꓬ ꓕꓱ ꓪꓳ ꓞꓲ ꓞꓲ ꓫꓬꓹ ꓔ ꓑꓳ ꓑꓳ ꓧꓪ ꓥ ꓬꓲ ꓒꓵꓽ ꓐꓶ ꓟ ꓛꓲ ꓟ ꓥꓳ ꓟ ꓠꓬ ꓦꓶ ꓥꓪ ꓜꓲ ꓙꓳ ꓫꓵ ꓧꓪ ꓥ ꓥꓪ ꓟ ꓙꓳ ꓥ꓿ ꓬꓲ ꓪꓴꓸ ꓕꓲ ꓟ ꓥꓳ ꓐꓯ ꓠꓬ ꓑꓲ ꓧꓪ ꓠꓴ ꓞꓲ ꓞꓲ ꓮ ꓖꓪ ꓘꓳ ꓦꓲ ꓑꓳ ꓬꓰ ꓟ ꓥ꓿ ꓕꓲ ꓟ ꓦꓶ ꓐꓶ ꓟ ꓛꓲ ꓥꓳ꓿ ꓠꓬꓲ ꓟ ꓕꓲ ꓟ ꓟ ꓠꓬ ꓦꓶ ꓳ ꓩ ꓬꓰ ꓟ ꓥ꓿ ꓑꓲ ꓧꓪ ꓠꓴ ꓞꓲ ꓞꓲ ꓟ ꓬꓲ ꓘꓴ ꓙꓳ ꓐꓯ ꓦꓶ ꓠꓯꓸ ꓢꓴ ꓖꓪ ꓬꓲ ꓘꓴ ꓛꓲ ꓟ ꓥꓳ꓿ ꓳ ꓩ ꓬꓰ ꓟ ꓦꓶ ꓥ ꓐꓶ ꓟ ꓛꓲ ꓫꓵ ꓧꓪ ꓥ꓿ ꓮ ꓕꓲ ꓠꓬꓲ ꓕꓲ ꓕꓲ ꓟ ꓐꓯ ꓦꓶ ꓮ ꓠꓴ ꓮ ꓥꓪ ꓞꓲ ꓞꓲ ꓠꓹ ꓮ ꓞꓲ ꓞꓲ ꓐꓴ ꓓꓲ ꓙꓽ ꓐꓽ ꓥ ꓫꓵ ꓗꓪ ꓮ ꓪꓴꓽ ꓞꓲ ꓞꓲ ꓗꓪ ꓬꓲ ꓘꓴ ꓠꓯꓸ ꓬꓲ ꓫꓵꓽ ꓡꓰ ꓟ ꓓꓳ ꓡ ꓟ ꓑꓳꓸ ꓓꓴ ꓮ ꓪꓴꓽ ꓦꓶ ꓞꓲ ꓞꓲ ꓠꓹ ꓐꓯ ꓥ꓿ ꓮ ꓘꓶꓸ ꓫꓱ ꓚꓬꓴ ꓐꓯ ꓦꓶ ꓠꓴ ꓙꓲ ꓠꓬꓲ ꓚꓰꓽ ꓫꓬ ꓐꓯ ꓦꓶ ꓥ꓿ ꓬꓲ ꓟ ꓞꓲ ꓞꓲ ꓚꓬꓴ ꓦꓶ ꓥ ꓐꓶ ꓟ ꓛꓲ ꓥꓳ꓿ ꓮ ꓪꓴꓽ ใช้สิทธิ์ 30 บาท ꓟ ꓥ꓿ ꓔꓲ ꓕꓲ ꓟ ꓟ ꓠꓬ ꓦꓶ ꓮ ꓘꓶꓸ ꓥ ꓮ ꓘꓶꓸ ꓗꓪ ꓡꓴꓽ ꓩ ꓪ ꓬꓰ ꓫꓵꓽ ꓥ꓿ ꓑꓲ ꓧꓪ ꓠꓽ ꓪꓴꓽ ꓞꓲ ꓞꓲ ꓬꓲ ꓘꓶꓽ ꓟꓬ ꓬꓲ ꓗꓪ ꓬꓲ ꓚꓰ ꓐꓯ ꓥꓳ꓿ ꓐꓶꓽ ꓦ ꓡ ꓓꓳ ꓐꓯ ꓞꓲ ꓞꓲ ꓐꓰ ꓕꓲ ꓙꓽ ꓐꓯ ꓦꓶ ꓬꓰ ꓗꓪ ꓮ ꓗꓪ ꓬꓲ ꓚꓰ ꓥꓳ꓿ ꓫꓵꓸ ꓠꓲꓽ ꓗꓷ ꓫꓵꓽ ꓥ꓿ ꓮ ꓗꓪ ꓕꓲ ꓫꓵꓸ ꓠꓲꓽ ꓗꓷ ꓟ ꓥ꓿ ꓬꓲ ꓟ ꓘꓶꓸ ꓥ ꓡꓴꓽ ꓩ ꓐꓯ ꓫꓵꓽ ꓥ꓿ ꓥꓪ ꓟ ꓕꓲ ꓟ ꓐꓯ ꓦꓶ ꓘꓶꓸ ꓮ ꓒꓴ ꓮꓸ ꓐ ꓡ ꓐꓯ ꓥ꓿ ꓬꓲ ꓟ ꓦꓶ ꓑꓲ ꓧꓪ ꓠꓴ ꓞꓲ ꓞꓲ ꓐꓰ ꓓꓲ ꓙꓽ ꓟ ꓬꓲ ꓮ ꓬꓲ ꓡꓳꓻ ꓓꓻ ꓐꓯ ꓦꓶ ꓥ ꓬꓲ ꓮ ꓒꓬꓽ ꓕꓲ ꓡꓰ ꓮ ꓫꓬꓹ ꓐꓯ ꓫꓵꓽ ꓥ꓿ ꓮ ꓕꓲ ꓟ ꓦꓶ ꓥꓪ ꓜꓲ ꓫꓵꓽ ꓧꓪ ꓥ꓿ ꓥꓪ ꓜꓲ ꓟ ꓟ ꓦꓶ ꓕꓲ ꓪꓳ ꓮ ꓢꓳ ꓑꓳ ꓢꓳ ꓛꓳ ꓧꓪ ꓠꓬꓲ ꓥ ꓬꓲ ꓮ ꓐꓽ ꓕꓳ 30 ꓐꓽ ꓥ꓿ ꓬꓲ ꓟ ꓦꓶ ꓠꓬꓲ ꓕꓲ ꓬꓲ ꓮ ꓐꓶ ꓫꓵꓽ ꓥ꓿ ꓮ ꓪꓴꓽ ꓕꓲ ꓟ ꓔꓯ ꓠꓬꓲ ꓬꓲ ꓢꓰꓽ ꓕꓲ ꓟ ꓠꓬꓲ ꓣꓱꓽ ꓠꓹ ꓥ꓿ ꓑꓲ ꓧꓪ ꓠꓴ ꓮ ꓒ ꓛꓬꓹ ꓢꓰꓽ ꓐꓯ ꓦꓶ ꓥ ꓮ ꓟ ꓦꓶ ꓮ ꓠꓴ ꓗꓪ ꓬꓲ ꓐꓽ ꓐꓽ ꓒ ꓛꓬꓹ ꓫꓵꓽ ꓥ ꓕꓲ ꓟ ꓔꓯ ꓦꓶ ꓙꓲ ꓣꓱꓽ ꓠꓹ ꓥ꓿ ꓮ ꓠꓯ ꓞꓲꓽ ꓦꓬꓼ ꓐꓯ ꓥꓳ꓿ ꓮ ꓘꓰ ꓠꓲ ꓦ ꓔ ꓗꓹ ꓥꓳ꓿ ꓮ ꓡꓳ ꓒꓯꓹ ꓐ ꓐꓯ ꓥ ꓮ ꓪꓴꓽ ꓗꓪ ꓮ ꓪꓴꓽ ꓦꓬꓼ ꓑ ꓕꓬ ꓘꓰ ꓠꓲ ꓙꓳ ꓐꓯ ꓦꓶ ꓥ ꓬꓲ ꓑꓲ ꓧꓪ ꓬꓰ ꓮ ꓘꓹ ꓘꓳ ꓗꓹ ꓥꓳ 30 ꓐꓽ ꓟ ꓬꓲ ꓔ ꓐꓯ ꓦꓶ ꓓꓵꓽ ꓠꓬꓲ ꓦꓶ ꓛꓬꓹ ꓢꓰꓽ ꓕꓲ ꓡꓰ ꓠꓹ ꓥ꓿ ꓑꓲ ꓧꓪ ꓠꓴ ꓮ ꓠꓴ ꓛꓬꓹ ꓢꓰꓽ ꓕꓲ ꓟ ꓧꓪ ꓠꓬꓲ ꓬꓰ ꓐꓯ ꓦꓶ ꓮ ꓚ ꓐꓯ ꓟ ꓠꓹ ꓥꓳ꓿ ꓮ ꓐꓽ ꓘꓰ ꓠꓲ ꓥꓳ ꓐꓽ ꓮ ꓣꓳ ꓒꓯꓹ ꓐ ꓥꓳ ꓕꓲ ꓗꓹ ꓚꓳ ꓢꓲ ꓩꓴ ꓐ ꓮ ꓒꓴ ꓐ ꓒꓴ ꓐ ꓒ ꓒ ꓖꓳ ꓥꓳ ꓐꓯ ꓠꓬ ꓥ꓿ ꓠꓴ ꓬꓲ ꓘꓳ ꓐꓳ ꓟ ꓥ ꓬꓲ ꓡ ꓕ ꓟ ꓔꓯ ꓠꓬꓲ ꓦꓶ ꓮ ꓕꓳ ꓚꓬ ꓥ ꓢꓯꓼ ꓓꓴ ꓐꓯ ꓦꓶ ꓬꓲ ꓐꓳ ꓕꓳ ꓢꓳ ꓑꓳ ꓢꓳ ꓛꓳ ꓠꓬ ꓥ 1330 ꓥ ꓕꓳ ꓚꓬ ꓛꓳ ꓫꓵꓽ ꓧꓪ ꓥ꓿ ꓕꓲ ꓟ ꓦꓶ ꓕꓲ ꓟ ꓕꓲ ꓡꓰ ꓑꓲ ꓟ ꓫꓬ ꓥ꓿ ꓕꓲ ꓗꓳ ꓟ ꓐꓯ ꓦꓶ ꓮ ꓕꓲ ꓗꓳ ꓟ ꓦꓶ ꓢ ꓧꓪ ꓕꓲ ꓡꓰ ꓮ ꓣꓱꓽ ꓠꓹ ꓐꓯ ꓫꓵꓽ ꓥ꓿ ꓮ ꓕꓲ ꓐꓯ ꓠꓬ ꓫꓵꓽ ꓧꓪ ꓥ꓿ ꓠꓲꓹ ꓟꓲ ꓐꓯ ꓦꓶ ꓮ ꓠꓲꓹ ꓟꓲ ꓕꓲ ꓠꓬꓲ ꓐꓯ ꓦꓶ ꓮ ꓟ ꓢ ꓐꓯ ꓦꓶ ꓞꓲ ꓦ ꓥꓳ꓾ ꓞꓲ ꓦ ꓞꓲ ꓔꓲ ꓦ ꓞꓲ ꓠꓬꓲ ꓦ ꓐꓯ ꓦꓶ ꓮ ꓐ ꓠꓬꓲ ꓟ ꓟ ꓞꓹ ꓓꓻ ꓥ꓿ ꓮ ꓐꓯ ꓦꓶ ꓮ ꓟ ꓦꓶ ꓙꓲ ꓠꓬꓲ ꓛꓬꓹ ꓮ ꓟ ꓦꓶ ꓙꓲ ꓠꓬꓲ ꓕꓲ ꓡꓰ ꓛꓬꓹ ꓢꓰꓼ ꓙꓲ ꓛꓳ ꓥ꓿ ꓮ ꓟ ꓦꓶ ꓩꓴ ꓐ ꓐꓳ ꓟ ꓛꓲ ꓛꓳ ꓥ꓿ ꓐꓰ ꓧꓪ ꓟ ꓞꓲ ꓞꓲ ꓐꓰ ꓓꓲ ꓙ ꓞꓲ ꓞꓲ ꓗꓳ ꓡ ꓕꓲ ꓘꓳ ꓗꓳ ꓠꓯ ꓦꓶ ꓮ ꓪꓳ ꓘꓳ ꓦꓲ ꓑꓳ ꓬꓰ ꓟ ꓦꓶ ꓬꓰ ꓐꓯ ꓠꓬ ꓦꓶ ꓮ ꓪꓳ ꓠꓬ ꓕꓲ ꓘꓳ ꓟ ꓦꓶ ꓡ ꓠꓬꓲ ꓧꓪ ꓠꓬ ꓘꓳ ꓦꓲ ꓑꓳ ꓬꓰ ꓐꓯ ꓫꓵꓽ ꓥ꓿ ꓮ ꓐ ꓞꓳ ꓟ ꓕꓲ ꓧꓪ ꓮ ꓐ ꓞꓳ ꓟ ꓕꓲ ꓧꓪ ꓥ꓿ ꓒ ꓟ ꓬꓰ ꓐꓯ ꓦꓶ ꓠꓴ ꓟꓶ ꓤ ꓗꓷ ꓐꓯ ꓦꓶ ꓞꓲ ꓞꓲ ꓟ ꓦꓶ ꓮ ꓪꓳ ꓑꓳ ꓧꓪ ꓛꓱꓽ ꓐꓯ ꓦꓶ ꓥꓪ ꓬꓲ ꓬꓲ ꓐꓬꓱꓽ ꓙꓳ ꓫꓵꓽ ꓥ꓿ ꓬꓲ ꓔꓲ ꓗꓹ ꓪ ꓦ ꓠꓽ ꓪꓴꓽ ꓠꓽ ꓐꓯ ꓪ ꓠꓽ ꓦꓴ ꓐꓬꓱꓽ ꓛꓬ ꓐꓳ ꓓꓳ ꓥꓳ꓿ ꓟ ꓦ ꓮ ꓟ ꓬꓲ ꓘꓳꓼ ꓠꓲꓹ ꓐꓳ ꓬꓲ ꓫꓵꓽ ꓗꓪ ꓥ꓿ ꓕꓲ ꓘꓳꓼ ꓟ ꓦ ꓢ ꓧꓪ ꓕꓲ ꓡꓰ ꓣꓱꓽ ꓠꓹ ꓪ ꓥ꓿ ꓟ ꓦ ꓮ ꓐꓳ ꓛꓬꓹ ꓢꓲ ꓥ ꓕꓱ 30 ꓐꓽ ꓡ ꓢ ꓕꓳ ꓕꓲ ꓟ ꓠꓬꓲ ꓣꓱꓽ ꓠꓹ ꓪ ꓥ꓿ ꓔꓲ ꓠꓬꓲ ꓔꓲ ꓕꓲ ꓟ ꓥ ꓕꓲ ꓟ ꓦ ꓘꓹ ꓓꓰ ꓐꓯ ꓓꓳ ꓥ ꓢ ꓟ ꓣ ꓕꓲ ꓪꓳ ꓒꓴ ꓛꓬꓹ ꓣꓯ ꓥ ꓥꓳ ꓕꓲ ꓣꓳ ꓑ ꓗꓹ ꓢ ꓧꓳ ꓙꓲ ꓢꓴ ꓥ ꓟ ꓔ 33 ꓚꓰ ꓟ ꓔ 39 ꓥ ꓮ ꓔꓲ ꓠꓬꓲ ꓦ 40 ꓥ꓿ ꓮ ꓟꓶ ꓢ ꓥꓳ ꓟ ꓬꓲ ꓕꓲ ꓬ ꓣꓳ ꓟꓳ ꓔꓲ ꓥ ꓪ ꓗꓹ ꓗ ꓢꓴ ꓣꓯ ꓥ ꓥ ꓕꓲ ꓪꓳ ꓒꓴ ꓛꓬꓹ ꓡꓯ ꓥ ꓥꓳ ꓕꓲ ꓟ ꓔ 33 ꓚꓰ ꓟ ꓔ 39 ꓟ ꓔ 40 ꓟ ꓥ ꓮ ꓪꓳ ꓢ ꓟ ꓥꓳ ꓗꓴ ꓥ ꓗꓴ ꓥ ꓥ ꓢꓲ ꓕꓲ ꓓꓰ ꓥꓳ ꓟꓲ ꓛꓬ ꓪꓴ ꓠꓹ ꓮ ꓪꓴ ꓦꓲ ꓟꓲ ꓛꓬ ꓪꓴ ꓠꓬꓲ ꓦꓲ ꓫꓬ ꓫꓬ ꓡ ꓫꓵ ꓥ ꓟ ꓗꓪ ꓫꓵ ꓗꓪ ꓦꓲ ꓪꓴ ꓫꓬ ꓡ ꓟ ꓪꓴ ꓪꓴ ꓠꓹ ꓥꓳ ꓕꓲ ꓠꓬꓲ ꓦ ꓮ ꓪꓴ ꓒꓴ ꓐ ꓔꓯ ꓡ ꓠꓬꓲ ꓗꓪ ꓦꓲ ꓢꓳ ꓐꓯ ꓟ ꓥꓳ ꓮ ꓪꓴ ꓦꓲ ꓫꓬ ꓟ ꓦ ꓫꓬ ꓠꓹ ꓐꓯ ꓫꓵ ꓥ ꓐꓬ ꓟ ꓦ ꓥ ꓮ ꓟ ꓦ ꓪꓴ ꓒꓴ ꓐ ꓬ ꓗꓴꓷ ꓟ ꓦ ꓠꓬ ꓕꓳ ꓟ ꓦ ꓠꓬꓲ ꓡ ꓐ ꓕꓲ ꓡꓰ ꓠꓬꓲ ꓡ ꓐ ꓥꓳ ꓟꓯꓸ ꓗꓷ ꓠꓬꓲ ꓡ ꓐ ꓐꓯ ꓥ ꓫꓵ ꓗꓪ ꓥ ꓟ ꓢꓴ ꓑ ꓗꓹ ꓢ ꓧꓪ ꓪ ꓠꓬꓲ ꓕꓲ ꓡꓰ ꓦꓬꓼ ꓗꓴ ꓥꓳ ꓢ ꓟ ꓣ ꓕꓲ ꓪꓳ ꓟ ꓔ 33 ꓚꓰ ꓟ ꓔ 39 ꓟ ꓔ 44 ꓥ ꓢꓶ ꓐꓹ ꓢꓶ ꓕꓲ ꓓꓰ ꓥꓳ ꓢꓳ ꓐꓹ ꓥ ꓪꓳ ꓥ ꓟꓯꓸ ꓗꓷ 2 ꓡ ꓐ ꓐꓯ ꓫꓵ ꓗꓪ ꓥ ꓓꓳ ꓐꓲ ꓥꓳ ꓟ ꓠꓬ ꓦ ꓮ ꓔꓲ ꓠꓬ ꓔ ꓠꓬ ꓐꓯ ꓫꓵ ꓥ ꓬ ꓛꓬ ꓡꓰ ꓐꓯ ꓦ ꓮ ꓐ ꓕꓲ ꓟ ꓠꓬ ꓦ ꓡ ꓠꓬ 4,000 ꓐ ꓥꓳ꓿ ꓕꓲ ꓧꓪ ꓞꓲ ꓠꓬ ꓗꓷ ꓡꓰ ꓐꓯ ꓫꓵ ꓥ꓿ ꓮ ꓕꓲ ꓐꓯ ꓥꓳ ꓐꓯ ꓠꓬ ꓥꓪ ꓕ ꓬ ꓠꓽ ꓓꓳ ꓐꓬ ꓔ ꓑꓳ ꓪ ꓔꓯ ꓕꓲ ꓟ ꓑꓲ ꓟ ꓫꓵ ꓥ꓿ ꓑꓲ ꓧꓪ ꓪꓴ ꓕꓲ ꓟ ꓔ 33 ꓟ ꓔ 39 ꓟ ꓔ 44 ꓥ ꓑꓲ ꓧꓪ ꓠꓴ ꓢꓲ ꓛꓬ ꓥ꓿ ꓒ ꓗꓴ ꓬꓲ ꓐꓯ ꓦ ꓓꓳ ꓐꓬ ꓥ ꓠꓯ ꓛꓴ ꓪ 5 ꓑꓲ ꓡ ꓥ꓿ ꓥꓪ ꓘꓳ ꓔ ꓑꓳ ꓟ ꓬꓰ ꓦ ꓓꓳ ꓐꓬ ꓠꓬ ꓥꓪ ꓔꓲ ꓔꓳ ꓑꓲ ꓠꓬ ꓦ 1.59% ꓥ ꓔꓳ ꓑꓲ ꓥ꓿ ꓮ ꓕꓲ ꓐꓯ ꓦ ꓢꓴ ꓪ ꓕꓲ ꓞꓳ ꓘꓳ ꓧꓪ ꓠꓬꓲ ꓦꓰꓼ ꓘꓳ ꓐꓯ ꓦ ꓥ꓿ ꓐꓯ ꓦ ꓓꓳ ꓐꓬ ꓠꓬ ꓦ 2% ꓥ ꓔꓳ ꓑꓲ ꓐꓯ ꓫꓵ ꓥ꓿ ꓮ ꓕꓲ ꓐꓯ ꓦ ꓑꓲ ꓧꓪ ꓑꓲ ꓕꓲ ꓗꓹ ꓥ ꓗꓴ ꓘꓳ ꓧꓪ ꓠꓬꓲ ꓦꓲ ꓔꓳ ꓡꓳ ꓢ ꓠꓬ ꓥꓪ ꓖꓴ ꓡꓯ ꓞꓲ ꓐꓯ ꓦ 0.50% ꓥꓳ꓾ 0.50% ꓥ ꓔꓳ ꓑꓲ ꓐꓯ ꓫꓵ ꓥ꓿ ꓮ ꓕꓲ ꓐꓯ ꓟ ꓠꓬ ꓫꓵ ꓧꓪ ꓥ ꓮ ꓟ ꓑꓲ ꓧꓪ ꓠꓴ ꓑ ꓗꓹ ꓢ ꓧꓪ ꓣꓳ ꓔ ꓐꓯ ꓠꓬ ꓥ ꓣꓳ ꓟ ꓔ 33 ꓟ ꓔ 39 ꓥꓳ ꓟ ꓔ 44 ꓐꓯ ꓦ ꓑꓲ ꓧꓪ ꓠꓴ ꓮ ꓥꓪ ꓢꓳ ꓚꓬꓲ ꓫꓵ ꓐꓯ ꓢꓳ ꓕꓽ ꓟ ꓡ ꓡ ꓬꓰ ꓒꓶꓸ ꓔꓶ ꓬꓰ ꓐꓯ ꓥ ꓗꓪ ꓪꓴ ꓢ ꓠꓹ ꓥ ꓡ ꓑ ꓗꓹ ꓗꓪ ꓑ ꓗꓹ ꓢ ꓧꓪ ꓙꓲ ꓠꓬꓲ ꓔꓲ ꓔꓳ ꓢꓳ ꓕꓽ ꓠꓬꓲ ꓫꓬ ꓥꓪ ꓫꓬ ꓥ ꓟ ꓦ ꓮ ꓪꓴ ꓒꓴ ꓐ ꓗꓴ ꓠꓹ ꓐꓯ ꓥ ꓕꓲ ꓪꓽ ꓟ ꓦ ꓟꓯꓸ ꓗꓷ ꓥ ꓟꓯꓸ ꓗꓷ ꓪꓳ ꓥ ꓗꓷ ꓟꓯꓸ ꓦ ꓟꓯꓸ ꓗꓷ 2 ꓡ ꓐ ꓥ ꓕꓲ ꓪꓽ ꓟ ꓫꓵ ꓧꓪ ꓥ꓿ ꓮ ꓕꓲ ꓐꓯ ꓦ ꓑꓲ ꓧꓪ ꓥ ꓮ ꓟ ꓢꓳ ꓚꓬꓲ ꓫꓵ ꓐꓯ ꓥ ꓬ ꓣꓳ ꓢꓲ ꓚꓬꓲ ꓟ ꓦ ꓕꓲ ꓪꓽ ꓕꓲ ꓠꓶ ꓥ ꓪꓽ ꓕꓲ ꓠꓶ ꓑꓴ ꓚꓰ ꓗ ꓐꓯ ꓦ ꓞꓲ ꓔꓲ ꓦ ꓕꓲ ꓠꓬꓲ ꓧꓪ ꓠꓬꓲ ꓞꓲ ꓠꓬꓲ ꓦ ꓥ ꓞꓲ ꓠꓬꓲ ꓦ ꓢ ꓞꓲ ꓠꓬꓲ ꓞꓲ ꓕꓲ ꓐꓯ ꓥ ꓬ ꓘꓳ ꓗ ꓟ ꓥ ꓣꓳ ꓘꓳ ꓗ ꓪꓽ ꓕꓲ ꓠꓶ ꓑꓴ ꓚꓰ ꓗ ꓥ ꓢꓲ ꓢꓴ ꓐꓯ ꓦ ꓢ ꓞꓲ ꓕꓲ ꓠꓬ ꓞꓲ ꓠꓬꓲ ꓦ ꓖꓳ ꓡꓯ ꓥ꓿ ꓮ ꓕꓲ ꓐꓯ ꓠꓬ ꓑꓲ ꓧꓪ ꓪꓴ ꓕꓲ ꓑ ꓗꓹ ꓢ ꓧꓳ ꓠꓬꓲ ꓢꓴ ꓥ ꓕꓲ 33 ꓚꓰ 39 40 ꓥ ꓕꓲ ꓟ ꓦ ꓠꓴ ꓓꓯ ꓢꓲ ꓥ ꓗꓴ ꓥ ꓟꓯꓸ ꓗꓷ 2 ꓡ ꓥ ꓕꓲ ꓟ ꓪꓴ ꓠꓬꓲ ꓦꓲ ꓫꓬ ꓟ ꓗꓹ ꓫꓵ ꓦ ꓬꓲ ꓔꓲ ꓪ ꓟ ꓗꓹ ꓫꓵ ꓦ ꓠꓴ ꓦꓲ ꓣꓳ ꓐꓯ ꓦ ꓠꓴ ꓕꓲ ꓪ ꓗꓴ ꓔꓯ ꓠꓬꓲ ꓦꓲ ꓔꓳ ꓔꓲ ꓬꓰ ꓦ ꓥ ꓮ ꓕꓲ ꓡꓰ ꓗꓴ ꓠꓹ ꓐꓯ ꓥ ꓕꓲ ꓟ ꓥ꓿ ꓮ ꓕꓲ ꓐꓯ ꓦ ꓮ ꓟ ꓢ ꓗꓪ ꓟ ꓕꓲ ꓬꓰ ꓐꓯ ꓦ ꓕ ꓠ ꓘꓹ ꓕꓲ ꓑ ꓗꓹ ꓢ ꓧꓳ ꓥ ꓑ ꓗꓹ ꓢ ꓧꓳ ꓟ ꓬꓰ ꓬꓲ ꓘꓳ ꓗ ꓟ ꓕꓲ AOU ꓗꓹ ꓕ ꓠ ꓘꓹ ꓮ ꓘꓹ ꓢꓳ ꓘꓳ ꓥ ꓕꓳ ꓮ ꓢꓳ ꓟ ꓕꓲ ꓡꓰ ꓕꓲ ꓜꓽ ꓡꓳ ꓧꓳ ꓠꓹ ꓐꓯ ꓫꓬ ꓧꓳ ꓥ꓿ ꓮ ꓕꓲ ꓐꓯ ꓠꓬ ꓦ ꓕꓲ ꓬꓰ ꓑ ꓗꓹ ꓢ ꓧꓳ ꓟ ꓦ ꓕꓲ ꓐꓯ ꓦ ꓕ ꓠ ꓘꓹ ꓕꓳ ꓮ ꓢꓳ ꓡ ꓒꓴ ꓐ ꓠꓬ ꓡ ꓕꓲ ꓟꓶ ꓡ ꓟ ꓞꓲ ꓮ ꓕꓲ ꓡꓰ ꓩ ꓬꓲ ꓔ ꓐꓯ ꓫꓵ ꓥ꓿ ꓕꓲ ꓟꓶ ꓡ ꓥ ꓕꓲ ꓢ ꓠꓹ ꓥ ꓗꓳ ꓕꓳ ꓥ ꓑ ꓗꓹ ꓢ ꓧꓳ ꓟ ꓠꓽ ꓟ ꓥ ꓥꓳ ꓒꓴ ꓐ ꓡ ꓠꓬꓲ ꓟꓶ ꓮ ꓕꓲ ꓚꓱꓹ ꓥ ꓕꓲ ꓟꓶ ꓐ ꓡ ꓟ ꓞꓲ ꓔꓯ ꓠꓬꓲ ꓗꓪ ꓕ ꓠ ꓘꓹ ꓕꓳ ꓮ ꓢꓳ ꓙꓲ ꓩ ꓡ ꓐꓯ ꓥ ꓕꓲ ꓐꓯ ꓦ ꓮ ꓕꓲ ꓠꓬꓲ ꓦ ꓮ ꓪꓴ ꓡ ꓥꓳ ꓑꓳꓼ ꓗꓴ ꓚꓲ ꓫꓵ ꓥ ꓕꓲ ꓟ ꓔ 33 ꓚꓰ ꓟ ꓔ 39 ꓟ ꓔꓲ ꓠꓬꓲ 44 ꓥ ꓪꓳ ꓥ ꓟ ꓗꓷ 2 ꓡ ꓥ꓿ ꓮ ꓕꓲ ꓐꓯ ꓠꓬ ꓫꓵ ꓧꓪ ꓥ ꓑꓲ ꓧꓪ ꓮ ꓟ ꓢꓳ ꓚꓬꓲ ꓦ ꓐꓯ ꓦ ꓥ ꓮ ꓪꓴ ꓗꓪ สำนักงานꓥꓳประกันสังคมꓬꓲติดต่อสอบถามꓕꓲ ꓡꓰ ꓛꓳ ꓥ꓿ ꓬꓰ ꓘꓳ ꓗꓹ ꓟꓬ ꓦꓶ ꓡꓶꓸ ꓟꓴ ꓕꓲ 1 พฤศจิกาꓥ꓿ ꓖꓳ ꓡꓱ ꓐꓹ ꓦꓶ 31 ꓬꓰ ꓥ꓾ 12 ꓦ ꓫꓵꓽ ꓧꓪ ꓥ꓿ ꓕꓲ ꓟ ꓦꓶ ꓕꓲ ꓟ ꓢꓲ ꓚꓰ ꓫꓬ ꓫꓵꓽ ꓧꓪ ꓥ꓿ ꓔꓲ ꓕꓲ ꓟ ꓥꓳ ꓐꓯ ꓠꓬ ꓕꓲ ꓟ ꓬꓰ สำนักงานแรงงานꓥ ꓦꓶ ประกาศแจ้งเตือนꓒꓴ ꓡ ꓥ꓿ ꓮ ꓟꓶ ꓢ ꓗꓴ ꓟꓲ ꓛ ꓚꓲ ꓕꓲ ꓒꓴ ꓟ ꓦꓶ ꓮ ꓐꓯ ꓖꓪ ꓬꓰ ꓬꓲ ꓒꓰꓼ ꓕꓲ ꓟ ꓫꓬꓹ ꓠꓬꓲ ꓥ꓿ ꓖꓪ ꓮꓯꓼ ꓮꓸ ꓕꓱ สำนักงานแรงงานจังหวัดꓐꓯ ꓠꓬꓲ ꓥ꓿ ꓮ ꓟ ꓑꓲꓽ ꓧꓪ ꓮ ꓟꓶ ꓢ ꓮ ꓪꓴꓽ ꓕꓯ ꓟꓲ ꓐꓹ ꓦꓶ สถานการณ์น้ำท่วมꓐꓹ ꓦꓶ ꓥ ꓟꓵꓽ ꓦꓶ ꓟꓽ ꓜꓳ ꓐꓹ ꓦꓶ ꓮ ꓟ ꓑꓲꓽ ꓧꓪ ꓔ ꓟ ꓕꓲ ꓪꓴꓸ ꓠꓬꓲ ꓟꓵꓽ ꓬꓲ ꓫꓸ ꓥꓳ ꓐꓯ ꓠꓬ ꓦꓶ ꓮ ꓟꓲ ꓔꓲ ꓔꓳꓹ ꓬꓲ ꓡ ꓐꓯ ꓫꓵꓽ ꓥ꓿ ꓮ ꓕꓲ ꓐꓯ ꓥꓳ ꓟ ꓠꓬ ꓫꓵꓽ ꓧꓪ ꓥ ꓮ ꓟ ꓦꓶ ꓮ ꓔꓲ ꓠꓬ ꓤ ꓟꓳ ꓥ ꓟ ꓬꓰ สำนักงานแรงงานꓦꓶ ประกาศแจ้งเตือนꓒꓴ ꓡ ꓥ ꓟ ꓢ ꓕꓲ ꓗꓴ ꓟꓲ ꓛ ꓚꓲ ꓐꓴ ꓐꓹ ꓦꓶ ꓬꓰ ตราสัญลักษณ์ꓥ กระทรวงแรงงานꓕꓲ ꓟ ꓔꓯ ꓠꓬꓲ ꓦꓶ ꓩꓰ ꓐꓴ ꓬꓲ ꓑꓳꓹ ꓬꓲ ꓒꓰꓼ ꓫꓬꓹ ꓠꓬꓲ ꓦꓶ ꓕꓲ ꓡꓰ ꓡ ꓢ ꓟꓽ ꓥꓳ ꓕꓲ ꓡꓰ ꓮ ꓟ ꓑꓲꓽ ꓧꓪ ꓮ ꓟ ꓢꓳ ꓙꓰ ꓐꓹ ꓦꓶ ꓟꓲ ꓡꓳ ꓕꓲ ꓐꓲ ꓬꓰ ꓟ ꓦꓶ ꓙꓳ ꓫꓵꓽ ꓥ꓿ ꓮ ꓟ ꓦꓶ ꓤ ꓟꓳ ꓥ꓿ ꓔꓲ ꓕꓲ ꓟ ꓐꓯ ꓠꓬ ꓦꓶ ꓠꓯ ꓠꓸ ꓕꓶꓽ ꓦꓶ ꓙꓳ ꓫꓵꓽ ꓥ꓿ ꓬꓰ ꓐꓹ ꓦꓶ ꓥꓳ ꓠꓬ ꓟꓲ ꓐꓯ ꓠꓴ ꓬꓰ ꓙꓳ ꓐꓯ ꓫꓵꓽ ꓥ꓿ ꓮ ꓕꓲ ꓠꓬꓲ ꓦꓶ ꓕꓱ ꓡ ꓕ ꓐ ꓧꓪ ꓠꓬꓲ ꓡ ꓐꓳ ꓡ ꓟ ꓦꓶ ꓙꓳ ꓐꓯ ꓫꓵꓽ ꓥ꓿ ꓮ ꓟ ꓦꓶ ꓤ ꓟꓳ ꓫꓵꓽ ꓧꓪ ꓥ ꓮ ꓟ ꓢ ꓦꓶ ꓗꓴ ꓕꓲ ꓟꓲ ꓛ ꓛꓲ ꓥ꓿ ꓠꓯ ꓠꓸ ꓕꓶꓽ ꓟ ꓦꓶ ꓬꓲ ꓑꓳꓹ ꓦꓶ ꓟꓬꓽ ꓥꓳ ꓮ ꓪꓴꓽ ꓡ ꓗꓪ ꓔ ꓑ ꓕꓲ ꓧꓳꓽ ꓔꓯ ꓐꓰ ꓠꓬꓲ ꓥ ꓟꓬꓱꓽ ꓧꓪ ꓖ ꓥꓳ꓿ ꓮ ꓐ ꓒꓵꓽ ꓐꓹ ꓦꓶ ꓕꓲ ꓮ ꓐ ꓕꓲ ꓟ ꓐꓹ ꓦꓶ ꓮ ꓡ ꓫꓵꓽ ꓦꓶ ꓟꓶꓽ ꓞꓲ ꓥꓳ꓿ ꓬꓲ ꓔ ꓓꓴ ꓚ ꓖꓴ ꓜꓽ ꓓꓴ ꓐꓹ ꓦꓶ ꓬꓰ ꓒꓬꓽ ꓕꓲ ꓡꓰ ꓧꓪ ꓖ ꓐꓯ ꓫꓵꓽ ꓥ꓿ ꓟꓽ ꓙꓲ ꓗꓷ ꓕꓯ ꓥꓳ ꓐꓹ ꓦꓶ ꓧꓳ ꓢ ꓠꓽ ꓬꓲ ꓗꓪ ꓟ ꓥꓳ ꓑꓳꓽ ꓧꓪ ꓛꓱꓽ ꓐꓹ ꓦꓶ ꓥꓳ ꓢꓴ ꓛꓱꓽ ꓗꓪ ꓫꓵꓽ ꓥ꓿ ꓮ ꓕꓲ ꓐꓹ ꓦꓶ ꓬꓰ ꓧꓪ ꓥ꓿ ꓠꓴ ꓮꓽ ꓟ ꓗꓷ ꓖꓶ ꓬꓰ ꓮꓽ ꓟ ꓐꓳ ꓡꓰ ꓢ ꓔꓯ ꓖꓶ ꓬꓰ ꓐꓹ ꓦꓶ ꓥ꓿ ꓮ ꓪꓴꓽ ꓬꓲ ꓘꓳ ꓟꓴ ꓦ ꓝꓴꓸ ꓖꓽ ꓔꓳ ꓢꓳꓽ ꓬꓰ ꓥ꓿ ꓮ ꓝꓸ ꓠꓴ ꓝꓴꓸ ꓟꓽ ꓔꓳ ꓢꓳꓽ ꓬꓰ ꓥꓳ ꓐꓹ ꓠꓬ ꓦꓶ ꓝꓸ ꓠꓴ ꓒꓴ ꓐꓽ ꓟꓸ ꓚ ꓥꓳ 20,000 ꓐꓽ 30,000 ꓥ꓿ ꓟꓸ ꓚ ꓐꓹ ꓦꓶ ꓙꓲ ꓝꓸ ꓠꓬ ꓕꓳ ꓧꓪ ꓐꓶ ꓐꓹ ꓦꓶ ꓥ꓿ ꓙꓲ ꓝꓸ ꓐꓹ ꓦꓶ ꓮ ꓪꓴꓽ ꓔꓲ ꓔꓳꓹ ꓬꓰ ꓔꓲ ꓔꓳꓹ ꓟ ꓠꓹ ꓥꓳ ꓐꓳ ꓢ ꓟ ꓔꓲ ꓔꓳꓹ ꓟ ꓠꓹ ꓬꓲ ꓧꓳꓽ ꓔꓯ ꓢꓷ ꓕꓳ ꓟ ꓠꓹ ꓐꓹ ꓦꓶ ꓥ꓿ ꓢꓴ ꓕꓸ ꓐꓯ ꓔꓯ ꓑꓶꓸ ꓑꓶꓸ ꓙꓳ ꓥ꓿ ꓕꓲ ꓖ ꓕꓳ ꓐꓹ ꓦꓶ ꓮ ꓪꓴꓽ ꓔ ꓐꓹ ꓕꓲ ꓙꓰ ꓟ ꓦꓶ ꓒꓴ ꓐꓽ ꓟꓽ ꓜꓳ ꓥꓪ ꓖꓪ ꓪꓴꓽ ꓫꓬꓹ ꓧꓪ ꓪꓴꓽ ꓞꓳ ꓒꓯꓹ ꓠꓯ ꓥꓪ ꓠꓬꓲ ꓥ꓿ 20,000 ꓐꓯ 30,000 ꓐꓯ ꓥꓪ ꓥ꓿ ꓠꓴ ꓙꓲ ꓠꓬꓲ ꓟꓬꓱꓽ ꓧꓪ ꓟꓬꓱꓽ ꓧꓪ ꓠꓬꓲ ꓡꓰ ꓟ ꓦꓶ ꓜꓳ ꓫꓵꓽ ꓥ꓿ ꓗꓹ ꓠꓬ ꓐꓯ ꓕꓱ ꓬꓲ ꓧꓳꓽ ꓔꓯ ꓢꓴ ꓪ ꓕꓲ ꓪꓽ ꓗꓶꓸ ꓜꓽ ꓥꓳ꓿ ꓬꓰ ꓐꓳ ꓢ ꓦꓶ ꓪ ꓡ ꓪꓽ ꓗꓶꓸ ꓜꓽ ꓐꓯ ꓦꓶ ꓥ꓿ ꓢꓴ ꓕꓸ ꓐꓯ ꓦꓶ ꓟꓬꓱꓽ ꓟꓳꓼ ꓪ ꓬꓰ ꓥꓳ ꓒꓴ ꓐꓽ ꓟꓳꓼ ꓪ ꓡꓰ ꓫꓵꓽ ꓧꓪ ꓥ꓿ ꓮ ꓕꓲ ꓐꓯ ꓦꓶ ꓟ ꓢ ꓬꓰ ꓢ ꓠꓯ ꓥ ꓣꓯ ꓥ ꓥ ꓕꓱ ꓔꓯ ꓡ ꓚ ꓪ ꓦꓶ ꓑ ꓗꓹ ꓚꓬꓴ ꓔꓯ ꓥ꓿ ꓮ ꓟꓶ ꓢ ꓦꓶ ꓕꓱ ꓗꓴ ꓟꓲ ꓛꓬ ꓫꓵ ꓦꓶ ꓬꓰ ꓩꓰ ꓐꓴ ꓑꓳ ꓫꓬꓹ ꓠꓬꓲ ꓥ ꓕꓱ ꓡ ꓢ ꓟꓽ ꓬꓰ ꓟ ꓦꓶ ꓜꓳꓽ ꓥ꓿ ꓮ ꓕꓲ ꓠꓬꓲ ꓦꓶ ꓠꓯ ꓠꓸ ꓕꓶꓽ ꓦꓶ ꓜꓳꓽ ꓥ꓿ ꓮ ꓐꓯ ꓦꓶ ꓮ ꓟ ꓦꓶ ꓔꓯ ꓥ ꓡ ꓟ ꓡ ꓪ ꓬꓰ ꓫꓵꓽ ꓧꓪ ꓥ ꓕꓲ ꓟ ꓦꓶ ꓕꓲ ꓟ ꓕꓲ ꓑꓲ ꓟ ꓫꓬ ꓥ꓿ ꓮ ꓕꓲ ꓐꓯ ꓠꓬ ꓥ ꓮ ꓟ ꓢ ꓟꓴꓽ ꓖꓪ ꓦꓶ ꓕꓲ ꓧꓪ ꓠꓽ ꓠꓽ ꓫꓵꓽ ꓧꓪ ꓥ꓿ ꓮ ꓕꓯ ꓪꓴꓽ ꓟꓴꓽ ꓖꓪ ꓠꓽ ꓗꓹ ꓠꓬ ꓦꓶ ꓑꓳ ꓧꓪ ꓕꓲ ꓧꓪ ꓛꓱꓼ ꓡꓯꓼ ꓧꓪ ꓫꓵꓽ ꓧꓪ ꓥ꓿ ꓮ ꓫꓵ ꓕꓯ ꓪꓴꓽ ꓮꓸ ꓚꓰ ꓮ ꓡꓲ ꓟꓸ ꓐꓳ ꓓꓳ ꓥ ꓬꓲ ꓦꓶ ꓮ ꓪꓴꓽ ꓪꓽ ꓠꓬꓲ ꓮ ꓪꓴꓽ ꓟꓴꓽ ꓖꓪ ꓦꓶ ꓔꓯ ꓛꓲ ꓩꓴ ꓐꓯ ꓥ ꓟꓴꓽ ꓖꓪ ꓐꓰ ꓗꓪ ꓤ ꓕꓲ ꓕꓳ ꓟꓶ ꓕꓲ ꓕꓳ ꓟꓴꓽ ꓖꓪ ꓟ ꓥ꓿ ꓠꓽ ꓠꓽ ꓠꓬ ꓫꓵꓽ ꓧꓪ ꓥ꓿ ꓖꓳ ꓕꓯ ꓕꓱ ꓞꓲ ꓠꓴ ꓐꓯ ꓕꓽ ꓟ ꓟꓲ ꓠꓯ ꓘꓶꓽ ꓡꓯ ꓥꓪ ꓠꓲꓹ ꓟꓲ ꓕꓱ ꓕꓽ ꓞꓲ ꓥꓪ ꓠꓲꓹ ꓟ ꓘꓳ ꓪ ꓠꓴ ꓐꓯ ꓘꓶꓽ ꓡꓯ ꓥꓪ ꓟꓽ ꓟꓲ ꓡꓰ ꓦꓲ ꓠꓲꓹ ꓟ ꓫꓸ ꓡ ꓥꓪ ꓔꓯ ꓠꓴ ꓕꓲ ꓣꓳ ꓟꓲ ꓡꓲ ꓪꓳ ꓥꓪ ꓤꓲ ꓘꓪ ꓠꓴ ꓟ ꓔꓯ ꓒꓶꓻ ꓟ ꓓ ꓟ ꓠꓴ ꓢꓲ ꓢꓲ ꓧꓶ ꓥꓪ ꓔꓯ ꓡꓳ ꓐꓰ ꓔꓬ ꓠꓴ ꓐꓯ ꓘꓶ ꓡꓯ ꓠꓬꓲ ꓪꓳ ꓞꓳ꓿ ꓥꓪ ꓠꓲꓹ ꓠꓯꓹ ꓟ ꓠꓬ ꓠꓴ ꓕꓲ ꓣꓳ ꓡꓬ ꓡꓰ ꓖꓳ ꓕꓯ ꓕꓲ ꓞꓲ ꓠꓴ ꓐꓯ ꓕꓽ ꓟ ꓠꓲꓹ ꓠꓯ ꓘꓶꓽ ꓡꓯ ꓥꓪ ꓠꓲꓹ ꓟꓲ ꓕꓯ ꓕꓯ ꓞꓲ ꓥꓪ ꓠꓲꓹ ꓟ ꓘꓳ ꓪ ꓠꓴ ꓐꓯ ꓘꓶ ꓡꓯ ꓥꓪ ꓟꓽ ꓟꓲ ꓡꓰ ꓦꓲ ꓠꓲꓹ ꓟ ꓫꓸ ꓡ ꓥꓪ ꓔꓯ ꓠꓴ ꓕꓲ ꓣꓳ ꓟꓲ ꓡꓲ ꓪꓳ ꓥꓪ ꓤꓲ ꓘꓪ ꓠꓴ ꓟ ꓔꓯ ꓒꓶꓻ ꓟ ꓓ ꓟ ꓠꓴ ꓢꓲ ꓢꓲ ꓧꓶ ꓥꓪ ꓔꓯ ꓡꓳ ꓐꓰ ꓔꓬ ꓦꓲ ꓠꓲꓹ ꓟ ꓫꓸ ꓡ ꓥꓪ ꓔꓯ ꓠꓴ ꓕꓲ ꓣꓳ ꓟꓲ ꓡꓲ ꓪꓳ ꓥꓪ ꓤꓲ ꓘꓪ ꓠꓴ ꓟ ꓔꓯ ꓒꓶꓻ ꓟ ꓓ ꓟ ꓠꓴ ꓢꓲ ꓢꓲ ꓧꓶ ꓥꓪ ꓔꓯ ꓡꓳ ꓐꓰ ꓔꓬ ꓠꓴ ꓐꓯ ꓘꓶ ꓡꓯ ꓠꓬꓲ ꓪꓳ ꓞꓳ꓿ ꓮ ꓟꓶ ꓢ ꓠꓬ ꓥ ꓮ ꓪꓳ ꓡꓯꓼ ꓗꓷ ꓡꓰ ꓢꓴ ꓥꓳ ꓓꓳ ꓚ ꓟ ꓦꓶ ꓮ ꓬꓲ ꓐꓲ ꓡ ꓬꓲ ꓙꓰ ꓗꓴ ꓡꓰ ꓥ ꓮ ꓪꓳ ꓫꓵꓽ ꓧꓪ ꓕ ꓮ ꓟ ꓥꓪ ꓓꓰ ꓩ ꓡ ꓢꓴ ꓡ ꓦꓶ ꓮ ꓘꓶ ꓐꓳ ꓟꓳ ꓥ ꓕꓲ ꓕ ꓪꓰ ꓕꓲ ꓣꓳ ꓪ ꓬꓲ ꓠ ꓠ ꓚ ꓢꓴ ꓡꓯꓼ ꓢꓴ ꓪ ꓔꓲ ꓢꓴ ꓡ ꓦꓶ ꓮ ꓘꓶ ꓐꓳ ꓟꓳ ꓥ ꓠ ꓡ ꓦꓶ ꓦꓶ ꓜꓲ ꓫꓵꓽ ꓜꓳ ꓟ ꓒꓴ ꓤ ꓫꓵꓽ ꓤ ꓧꓪ ꓖ ꓟꓬ ꓪ ꓚꓰ ꓥ ꓠ ꓤ ꓒꓲ ꓤ ꓖ ꓕ ꓣꓳ ꓚꓰ ꓫꓵꓽ ꓧꓪ ꓥ ꓮ ꓔꓲ ꓐꓯ ꓖꓳ ꓟ ꓠꓬ ꓢ ꓠꓯ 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 ꓥ ꓞꓳ ꓟꓳ ꓧꓪ ꓠꓬꓲ ꓚꓰ ꓟꓳ ꓪ ꓥ ꓮ ꓔꓲ ꓧꓪ ꓟꓳ ꓡꓯ ꓘꓪ ꓫꓵꓽ ꓧꓪ ꓥ ꓮ ꓓꓯ ꓐꓯ ꓦꓶ ꓠꓲꓹ ꓟꓲ ꓕꓲ ꓟꓳ ꓡ ꓥ ꓠ ꓡ ꓑꓲ ꓟ ꓟ ꓦꓶ ꓕꓲ ꓡꓯ ꓜꓳ ꓥꓳ ꓥ ꓮ ꓪꓳ ꓫꓵꓽ ꓧꓪ ꓐꓯ ꓦꓶ ꓮ ꓘꓶ ꓐꓳ ꓟꓳ ꓥ ꓧꓪ ꓧꓪ สวัสดีครับ ꓚꓰ ꓚꓰ ꓠꓬꓲ ꓫꓵꓽ ꓢꓳ꓿ ꓢꓲ ꓬꓰ ꓮ ꓟꓬ ꓠꓴ ꓣꓳ ꓐꓰ ꓠꓬꓲ ꓓꓳ ꓬꓲ ꓤ ꓓꓳ꓿ ꓮ ꓕꓲ ꓬꓰ ꓥ꓿ ꓮ ꓣꓳ ꓗꓪ ꓦꓬꓼ ꓓꓳ ꓤ ꓟꓬ ꓞꓲ ꓶ ꓬꓰ꓿ ꓬꓰ ꓮ ꓡꓳ ꓪꓴꓽ ꓜꓲ ꓒ ꓡ ꓪ ꓠꓴ ꓠꓬꓲ ꓥꓪ ꓐꓯ ꓠꓽ ꓠꓬꓲ ꓫꓵꓸ ꓢ ꓗꓷ ꓮ ꓞꓳ ꓜꓳ꓿ ꓓꓵꓽ ꓙ ꓠꓬ ꓮ ꓗꓹ ꓠꓬ ꓪ ꓠꓬ ꓮ ꓐꓴ ꓣꓳ ꓠꓬꓲ꓿ ꓬꓲ ꓮ ꓞꓲ ꓧꓶ ꓢꓲ ꓬꓰ ꓮ ꓟꓬꓲ ꓣꓳ ꓕꓲ ꓟ ꓠꓽ ꓐꓯ ꓡꓰ ꓟꓶ ꓘꓶ ꓮ ꓞꓳ ꓓꓻ รู้เร็ว รู้จริง เกาะติดทุกสถานการณ์ รับฟังข่าวต้นชั่วโมง 15 นาฬิกากับชลธร จันยาครับ